ꓢꓲ ꓒꓽ ꓠꓯꓸ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓟ-ꓕꓲ ꓕꓳ ꓶ 7 ꓕꓱ 7 ꓝꓲꓸ ꓗꓪ ꓐꓳ ꓔ ꓟ ꓧꓪ ꓖꓳ ꓡꓱ ꓠꓬ ꓠꓴ ꓪꓽ ꓠꓬ ꓧꓪ ꓟꓶˍ ꓥꓳ ꓐꓰ ꓐꓯˍ ꓟ ꓔꓶ ꓙꓰꓽ ꓗꓪ ꓐꓰ ꓦ ꓗꓪ ꓢꓳ ꓣꓴ ꓠꓹ ꓟ ꓐꓱ ꓶ ꓠꓴꓽ ꓠꓲꓹ ꓗꓪ ꓐꓰ ꓝꓮꓲ ꓕꓲ ꓗꓪ ꓬꓲꓼ ꓠꓬꓲꓸ ꓢꓯꓼ ꓖꓶ ꓩꓴ ꓡ ꓡꓳ꓿ ꓪꓴ-ꓢ ꓡꓰ ꓫꓬꓻ ꓔ ꓟ ꓟꓲ ꓠꓯ ꓗꓪ ꓮꓽ ꓟꓬꓹ ꓙꓳˍ ꓡꓳ꓿ ꓦ ꓙ ꓖꓴ ꓗꓪ ꓫꓬꓻ ꓔ ꓟ ꓙꓳˍ ꓡꓳ꓿ ꓧꓪ ꓖꓳ ꓓꓱ ꓐꓱ ꓶ ꓪꓴ-ꓢ ꓡꓰ ꓫꓬꓻ ꓔ ꓟ ꓮꓽ ꓟꓬꓹ ꓙꓳˍ ꓡꓳ꓿ ꓕꓱ ꓟ ꓔꓯ ꓧꓪ ꓟꓶ ꓠꓹ ꓟ ꓐꓱ ꓶ ꓠꓬ ꓣꓳ ꓠꓬ ꓠꓲꓹ ꓟ ꓣꓳ ꓟꓽ ꓓ꓾ ꓐꓴ ꓥ ꓟꓲ ꓐꓴ ꓟꓽ ꓓ꓿ ꓣꓳ ꓠꓬ ꓢꓯꓼ ꓕꓵꓼ ꓢꓲ ꓠꓲ ꓧꓪ ꓠꓽ ꓗꓹ ꓡꓳ꓿ ꓮꓸ ꓫꓵ ꓔ ꓠꓲ ꓥ ꓡꓳ꓿ ꓫꓬꓻ ꓔ ꓟ ꓖꓴ ꓙꓴ ꓕꓲ ꓫꓵꓽ ꓥ ꓟ ꓑꓳꓸ ꓓꓴ ꓧꓪ ꓟꓶ ꓗꓪ ꓛꓲ ꓣꓳ ꓠꓬ ꓧꓪ ꓠꓽ ꓗꓹ ꓡꓳ꓿ ꓪꓴ-ꓢ ꓡꓰ ꓫꓬꓻ ꓔ ꓟ ꓕꓱ ꓟ ꓔꓯ ꓧꓪ ꓟꓶ ꓠꓹ ꓟ ꓐꓱ ꓶ ꓠꓬ ꓣꓳ ꓠꓬ ꓮ ꓡꓲ ꓐꓰ ꓧꓪ ꓠꓽ ꓗꓹ ꓡꓳ꓿ ꓠꓸ ꓐ ꓕꓲ ꓪꓽ ꓘꓴ ꓠꓽ ꓗꓹ ꓡꓳ꓿ ꓪꓴ-ꓢ ꓔꓯ ꓫꓱꓸ ꓖꓶ ꓓꓳꓹ ꓟꓴ ꓠꓽ ꓗꓹ ꓡꓳ꓿ ꓪꓴ-ꓢ ꓟꓸ ꓟꓲ ꓕꓱ ꓟ ꓔꓯ ꓵ ꓢꓲ ꓠꓲ ꓣꓳ ꓠꓬ ꓪꓴ-ꓢ ꓡꓰ ꓫꓬꓻ ꓔ ꓟ ꓕꓱ ꓟ ꓔꓯ ꓧꓪ ꓠꓽ ꓗꓹ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓡꓱ ꓧꓪꓸ ꓕꓯ ꓠꓬ ꓠꓴ ꓦ ꓐꓱ ꓶ ꓧꓪꓸ ꓕꓯ ꓠꓬ ꓦ ꓗꓪ ꓪꓴ-ꓢ ꓡꓰ ꓫꓬꓻ ꓔ ꓟ ꓕꓱ ꓟ ꓠꓴ ꓔꓯ ꓟꓸ ꓖꓶ ꓡ ꓥꓳ꓿ ꓧꓪ ꓖꓳ ꓓꓱ ꓐꓱ ꓶ ꓧꓪ ꓜꓽ ꓧꓪ ꓓꓳ ꓒꓲꓼ ꓗꓪ ꓠꓴ ꓪꓴ-ꓢ ꓠꓯꓸꓼ ꓗꓪ ꓪꓽ ꓘꓴ ꓟꓴ ꓗꓪ ꓗꓪ ꓟꓸ ꓟꓲ ꓵ ꓢꓲ ꓠꓲ ꓧꓪ ꓠꓲꓽ ꓐꓰ ꓐꓯ ꓕꓯ ꓠꓬ ꓧꓪ ꓟꓶ ꓠꓹ ꓟ ꓐꓱ ꓶ ꓪꓴ-ꓢ ꓠꓴ ꓔꓯ ꓜꓽ ꓗꓴꓸ ꓠꓲꓹ ꓢꓲ ꓠꓲ ꓡꓴ ꓖꓶ ꓡ ꓢꓲ ꓠꓲ ꓠꓴ ꓠꓬ ꓧꓪ ꓟꓶˍ ꓥꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓗꓳꓹ ꓡ ꓟ 2022 ꓘꓳꓼ ꓗꓪ ꓢꓲ ꓠꓲ ꓢꓲ ꓢꓴ ꓐꓴ ꓠꓬ ꓪꓴ-ꓢ ꓡꓰ ꓚꓰꓼ ꓔ ꓟ ꓗꓴ ꓤ ꓕꓱ ꓟ ꓗꓪ ꓐꓰ ꓪꓴ-ꓢ ꓦꓵꓻ ꓡ ꓟ ꓙ ꓖꓴ ꓔꓯ ꓬꓲ ꓪꓽ ꓠꓬ ꓢꓷꓸ ꓬꓰ ꓢꓲ ꓠꓲ ꓧꓪ ꓚꓳ ꓬꓰˍ ꓟ ꓡꓰ ꓐꓰ ꓧꓪ ꓚꓳ ꓬꓰˍ ꓕꓯ ꓥ ꓟꓲ ꓬꓲ ꓪꓽ ꓠꓬ ꓦ ꓐ ꓗꓴꓸ ꓟ ꓬꓲ ꓪꓽ ꓠꓬ ꓠꓲꓹ ꓟ ꓟꓽ ꓙ ꓙ ꓐꓰ ꓪ ꓚꓲ ꓡꓳꓸ ꓘꓳ ꓗꓳꓸ ꓢꓲ ꓠꓲ ꓟꓽ ꓪ ꓕ ꓑꓳꓸ ꓧꓪ ꓚꓳ ꓢꓲ ꓠꓲ ꓧꓪ ꓟꓶ ꓬꓰ ꓗꓪ ꓛꓲ ꓢꓯꓼ ꓕꓵꓼˍ ꓟ ꓡꓰ ꓐꓰ ꓠꓬꓲꓸ ꓠꓬꓲ ꓣꓳ ꓦꓬꓼ ꓠꓬꓲ ꓗꓪ ꓥ ꓟꓲ ꓕꓲ ꓞꓲꓼ ꓕꓲ ꓑ ꓢꓯꓼ ꓟꓬ ꓙ ꓖꓴ ꓗꓪ ꓥ ꓟꓲ ꓣꓳ ꓠꓬ ꓪꓴ-ꓢ ꓔꓯ ꓙꓵꓻˍ ꓟ ꓗꓪ ꓕꓲ ꓞꓲꓼ ꓟꓽ ꓫꓵ ꓕ ꓑꓳꓸ ꓙꓵꓻ ꓠꓹ ꓟ ꓐꓱ ꓶ ꓠꓲꓹ ꓟ ꓟꓽ ꓙꓬ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓕꓱ ꓡꓱ ꓠꓴ ꓪꓴ-ꓢ ꓔꓯ ꓙꓵꓻˍ ꓟ ꓗꓪ ꓫꓵꓻ ꓗꓪ ꓛꓲ ꓠꓴ ꓪꓴ-ꓢ ꓔꓯ ꓙꓵꓻ ꓠꓲꓽ ꓐꓰ ꓐꓯ ꓕꓯ ꓠꓬ ꓪꓴ-ꓢ ꓡꓰ ꓫꓬꓻ ꓔ ꓟ ꓕꓲ ꓞꓲꓼ ꓕꓲ ꓑ ꓢꓯꓼ ꓟꓬ ꓠꓴ ꓔꓯ ꓪꓴ-ꓢ ꓡꓰ ꓡꓯꓼ ꓫꓴ ꓖꓶ ꓡ ꓥꓳ꓿ ꓟꓲ ꓠꓯ ꓗꓪ ꓪꓴ-ꓢ ꓡꓰ ꓫꓬꓻ ꓔ ꓟ ꓒꓱ ꓖꓶ ꓮꓽ ꓟꓬꓹ ꓙꓳˍ ꓡꓳ꓿ ꓪꓴ-ꓢ ꓔꓯ ꓦ ꓡꓱˍ ꓟ ꓕꓱ ꓟ ꓗꓪ ꓙꓵꓻ ꓠꓲꓹ ꓗꓪ ꓐꓰ ꓪ ꓟꓽ ꓙꓳˍ ꓡꓳ꓿ ꓪꓴ-ꓢ ꓠꓲꓹ ꓡꓶꓽ ꓒꓵꓽ ꓛꓳˍ ꓟ ꓗꓪ ꓐꓰ ꓪ ꓟꓽ ꓙꓳˍ ꓡꓳ꓿ ꓪꓴ-ꓢ ꓠꓲꓹ ꓡꓶꓽ ꓔꓯ ꓒꓵꓽ ꓛꓳ ꓢꓲ ꓪ ꓟ ꓶꓼ ꓤ ꓫꓴꓹ ꓤ ꓔꓯ ꓠꓬ ꓣꓳ ꓠꓬ ꓪꓴ-ꓢ ꓠꓲꓹ ꓡꓶꓽ ꓔꓯ ꓒꓵꓽ ꓛꓳ ꓢꓲ ꓠꓲ ꓪꓺ ꓗꓪ ꓛꓲ ꓪꓴ-ꓢ ꓡꓰ ꓫ ꓔ ꓟ ꓒꓵꓽ ꓶ ꓪ ꓠꓹ ꓟ ꓐꓱ ꓶ ꓢꓯꓼ ꓕꓵꓼ ꓡꓯ꓿ ꓙꓵꓻ ꓠꓲꓹ ꓗꓪ ꓐꓰ ꓪ ꓠꓹ ꓟ ꓐꓱ ꓶ ꓪꓴ-ꓢ ꓡꓰ ꓫ ꓔ ꓟ ꓶꓼ ꓤ ꓫꓴꓹ ꓤ ꓙꓳ ꓕꓯ ꓠꓬ ꓙꓵꓻ ꓠꓲꓹ ꓗꓪ ꓐꓰ ꓪꓺ ꓗꓪ ꓛꓲ ꓢꓯꓼ ꓕꓵꓼ ꓡꓯ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓡꓰ ꓧꓪ ꓐꓰ ꓐꓯ ꓢꓲ ꓠꓲ ꓧꓪ ꓝꓲˍ ꓟ ꓕꓱ ꓟ ꓠꓬ ꓢꓯꓼ ꓕꓵꓼ ꓝꓲˍ ꓟ ꓕꓲ ꓫꓵꓽ ꓥ ꓡꓳ꓿ ꓢꓯꓼ ꓕꓵꓼˍ ꓡꓳ ꓐꓰ ꓐꓯ ꓕꓯ ꓠꓬ ꓞꓹ ꓚꓵ ꓖꓶ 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 ꓢꓯꓼ ꓕꓵꓼ ꓢꓲ ꓠꓲ ꓬꓲꓼ ꓔ ꓟ ꓐꓳ ꓕꓱ ꓡꓰ ꓕꓲ ꓠꓬꓲꓸ ꓕꓲ ꓦꓬꓼ ꓬꓰ ꓠꓹ ꓟ ꓗꓪ ꓢꓯꓼ ꓕꓵꓼ ꓝꓲˍ ꓟ ꓟꓽ ꓥ꓿ ꓪꓴ-ꓢ ꓡꓰ ꓠꓴ ꓔꓯ ꓖꓶ ꓔ ꓟ ꓜꓽ ꓗꓴꓸ ꓠꓲꓹ ꓢꓲ ꓠꓲ ꓕꓱ ꓟ ꓗꓪ ꓐꓰ ꓪꓴ-ꓢ ꓡꓰ ꓫ ꓔ ꓟ ꓔꓯ ꓢ ꓢꓹ ꓤ ꓧꓪ ꓟꓶ ꓠꓹ ꓟ ꓐꓱ ꓶ ꓛꓲ ꓝꓲꓸ ꓖꓶ ꓢꓲ ꓠꓲ ꓪꓽ ꓘꓴ ꓪꓴ-ꓢ ꓔꓯ ꓫꓱꓸ ꓖꓶ ꓟꓸ ꓟꓲ ꓵ꓿ ꓪꓴ-ꓢꓺ ꓮ ꓡꓲ ꓐꓰ ꓬꓰ ꓠ ꓗꓹ ꓡꓳ ꓐꓰ ꓐꓯˍ ꓟ ꓜꓽ ꓗꓴꓸ ꓠꓲꓹ ꓢꓲ ꓠꓲ ꓡꓴꓽ ꓖꓶ ꓡꓯ ꓐꓰ ꓐꓯ ꓢꓲ ꓠꓲ ꓠꓴ ꓪꓴ-ꓢ ꓠꓲ ꓬꓲ ꓙꓵꓹ ꓣꓴ ꓠꓲ ꓐꓰ ꓐꓯ ꓕꓯ ꓠꓬ ꓠꓴ ꓔꓯ ꓪꓴ-ꓢ ꓫ ꓔ ꓟ ꓮ ꓡꓲ ꓐꓰ ꓫ ꓣꓴ ꓠꓹ ꓟ ꓮ ꓡꓲ ꓟꓳꓻ ꓠꓹ ꓟ ꓐꓱ ꓶ ꓟꓸ ꓖꓶ ꓡ ꓥꓳ ꓐꓰ ꓪꓴ-ꓢ ꓐꓯ ꓘꓶꓽ ꓗꓪ ꓐꓰ ꓜꓽ ꓞꓲꓼ ꓠꓹ ꓟ ꓐꓱ ꓶ ꓧꓪ ꓖꓳ ꓡꓱ ꓠꓬ ꓠꓴ ꓪꓽ ꓠꓬ ꓧꓪ ꓟꓶˍ ꓥꓳ ꓐꓰ ꓐꓯˍ ꓟ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿